ꓠꓬꓲꓸ ꓠꓬꓲ ꓟ ꓢꓲ ꓫꓸ ꓕꓳ ꓶ ꓗꓪ ꓬꓴ-ꓔ ꓡ ꓞꓳ ꓟꓽ ꓥ ꓟ ꓢ ꓟꓶ ꓤ ꓕꓲ ꓣꓳ ꓢꓲ ꓒꓽ ꓬꓰ-ꓢꓴ ꓔꓯ ꓙꓵꓻ ꓗꓷ ꓟ ꓙꓵꓻ ꓠꓲꓹ ꓓꓽ ꓟ ꓑꓶꓸ ꓓꓴ ꓬꓲꓻ ꓮ ꓟꓲꓽ ꓠꓬ ꓠꓲꓹ ꓜꓶꓻ ꓞꓹ ꓟ ꓗꓪ ꓐꓰ ꓡꓲꓹ ꓗꓷ ꓟꓶ ꓡꓰ ꓟ ꓥ ꓡꓳ꓿ ꓬꓯꓼ ꓠꓬꓲ ꓖꓳ ꓟ ꓗꓪ ꓬꓴ-ꓔ ꓡ ꓞꓳ ꓐꓴ ꓠꓬ ꓠꓱꓸ ꓐꓯꓼ ꓕꓲ ꓒꓳꓹ ꓗꓪ ꓟ ꓞꓳ ꓫꓱ ꓐꓴ ꓐꓰ ꓟꓽ ꓚ ꓡꓯꓽ ꓘꓳ꓿ ꓮ ꓡꓲꓳ ꓐꓯ ꓠꓬ ꓬꓲ ꓪꓽ ꓐꓴ ꓠꓬ ꓪꓴ-ꓢ ꓡꓰ ꓢꓲ ꓔ ꓟ ꓢꓲꓽ ꓫꓬ ꓟ ꓞꓳ ꓫꓱ ꓥ ꓢꓲ ꓠꓬꓲ ꓠꓱꓸ ꓐꓯꓼ ꓞꓳ ꓫꓱ ꓐꓴ ꓠꓬ ꓪꓴ-ꓢ ꓡꓰ ꓢꓲ ꓔ ꓟ ꓟꓽ ꓟꓶ ꓟꓽ ꓢꓲꓽ ꓫꓬ ꓢꓴ ꓡꓰ ꓥ ꓡꓳ ꓐꓰ ꓙꓵꓻ ꓔ ꓘꓳ ꓣꓴ ꓔ ꓟ ꓑꓶꓸ ꓓꓴ ꓥ ꓡꓳ꓿ ꓕꓲ ꓚꓱꓹ ꓐꓯ ꓪ ꓠꓬ ꓬꓲ ꓪꓽ ꓐꓴ ꓡꓰ ꓪꓴ-ꓢ ꓤ ꓠꓱ ꓥ ꓡꓳ ꓐꓰ ꓓꓵꓽ ꓙꓽ ꓔ ꓢꓪꓸ ꓔ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓟꓲ ꓠꓯ ꓗꓪ ꓬꓯꓼ ꓡ ꓕꓯ ꓠꓬ ꓬꓲꓻ ꓚꓳ ꓚ ꓟ ꓟꓬꓱꓽ ꓠꓬ ꓬꓴ-ꓔ ꓡ ꓞꓳ ꓐꓴ ꓐꓱ ꓶ ꓡꓰ ꓟꓽ ꓥ ꓥ꓿ ꓕꓲ ꓟꓲ ꓠꓯ ꓡꓱꓸ ꓗꓪ ꓙꓳˍ ꓟ ꓪꓴ-ꓢ ꓬꓲ ꓤ ꓠꓱ ꓮꓽ ꓙꓵ ꓐꓱ ꓶ ꓥ ꓡꓳ꓿ ꓐꓯ ꓠꓲꓹ ꓫꓵˍ ꓟ ꓠꓬ ꓮꓽ ꓟ ꓥ ꓟꓲ ꓬꓲ ꓪꓽ ꓠꓯꓸꓼ ꓗꓪ ꓙꓵꓻ ꓠꓲꓹ ꓙꓳˍ ꓕꓯ ꓠꓽ ꓚꓳ ꓚ ꓟ ꓣꓱꓽ ꓛꓰ ꓔꓯ ꓑꓯꓹ ꓟꓶˍ ꓟ ꓪꓸ ꓙꓱ ꓪꓽ ꓙꓳˍ ꓟ ꓥ ꓡꓳ꓿ ꓬꓴ-ꓔ ꓡ ꓞꓳ ꓟꓽ ꓥ ꓟ ꓢ ꓟꓶ ꓤ ꓕꓲ ꓕꓲ ꓣꓳ ꓟ ꓠꓬ ꓬꓲ ꓔꓯ ꓐꓬꓱꓽ ꓕꓲ ꓟ ꓥ ꓡꓳ꓿ ꓖꓳ ꓡꓱ ꓥ ꓟꓲ ꓒ-ꓡꓲ-ꓢꓷ ꓐꓴ ꓐꓰ ꓙꓵꓽ ꓗ ꓟꓸ ꓒ ꓕꓲ ꓐꓱ ꓠꓬ ꓢꓲ ꓒꓽ ꓬꓰ-ꓢꓴ ꓡꓰ ꓬꓲꓻ ꓗꓷ ꓟ ꓓꓵꓽ ꓙꓽ ꓮ ꓡꓲ ꓓꓴ ꓟꓬꓱꓽ ꓮꓽ ꓟꓬꓹ ꓔꓯ ꓟꓳꓻ ꓗꓷ ꓥ ꓟꓲ ꓬꓲ ꓪꓽ ꓠꓽ ꓙꓵꓻ ꓟꓽ ꓐ ꓡ꓿ ꓠꓲꓹ ꓟ ꓩꓴ ꓢꓲ ꓟꓽ ꓙꓵꓻ ꓙꓵꓻ ꓔꓬ ꓡꓳ꓿ ꓖꓳ ꓟ ꓑꓶꓸ ꓓꓴ ꓣꓳ ꓐꓴ ꓥ ꓟꓲ ꓢ ꓟꓶ ꓤ ꓕꓱ ꓕꓲ ꓣꓳ ꓟ ꓡꓰ ꓐꓰ ꓕꓶꓻ ꓞꓹ ꓟ ꓙꓵꓻ ꓠꓲꓹ ꓗꓪ ꓐꓰ ꓪꓴ-ꓢ ꓔꓯ ꓠꓶꓽ ꓙꓲ ꓔꓬ ꓡ ꓟꓽ ꓥ ꓠꓬ ꓚꓲ ꓛꓬ ꓠꓬ ꓙꓲ-ꓢꓴ ꓢꓲ ꓤ ꓟꓬꓱꓽ ꓔꓯ ꓘꓳ ꓣꓴ ꓔ ꓕꓲ ꓖꓼ ꓚꓲ ꓛꓬ ꓠꓲꓹ ꓫꓵˍ ꓟ ꓮꓽ ꓙꓵ ꓔꓯ ꓪꓴ-ꓢ ꓡꓰ ꓖꓶ ꓡ ꓜꓲꓼ ꓙꓳˍ ꓡꓳ ꓐꓰ ꓥꓳꓽ ꓡꓰ ꓟ ꓟꓽ ꓔꓱꓹ ꓟ ꓙꓵꓻ ꓠꓲꓹ ꓑꓶꓸ ꓓꓴ ꓕꓲ ꓠꓬꓲꓸ ꓡꓰ ꓕꓲ ꓠꓬꓲ ꓘꓳ ꓣꓴ ꓟꓶ ꓔꓬ ꓟ ꓣꓱꓽ ꓛꓰ ꓡꓯꓼ ꓢꓴ ꓔꓯ ꓢꓷꓸ ꓙ ꓟꓳ ꓙ ꓟꓽ ꓐ ꓡ ꓢꓲ ꓪꓴ-ꓢ ꓔꓯ ꓝꓴꓲ ꓓꓰꓽ ꓔꓬ ꓡ ꓐꓯ ꓟ ꓔꓯ ꓓꓵꓽ ꓙ ꓠꓬꓲ ꓡꓯ꓿